ꓮ ꓘꓶ ꓡꓯ ꓟꓳꓼ ꓡꓳ ꓬꓰ ꓟ ꓢꓲ ꓒꓽ ꓥꓪ ꓐꓽ ꓪꓴ-ꓢ ꓗꓷ ꓫꓸ ꓟꓳ ꓪ ꓟꓳꓼ ꓡꓳ ꓔꓲ ꓫꓴ ꓥ ꓟꓲ ꓡꓯꓼ ꓫꓵ ꓠꓴ ꓐꓯ ꓧꓶ ꓥꓳ ꓠꓴ ꓞꓳ ꓣꓳ ꓠꓹ ꓟ ꓥꓪ ꓟꓽ ꓞꓲ ꓞꓲ ꓡꓳ꓿ ꓮ ꓟꓶ ꓕꓲ ꓙꓲ ꓗꓪ ꓥꓪ ꓠꓴ ꓙꓲ-ꓢꓴ ꓔꓯ ꓥꓶ ꓟ ꓠꓲꓽ ꓢꓴ ꓔꓯ ꓮꓸ ꓫꓵ ꓘꓶꓻ ꓔꓯ ꓐꓯ ꓥ ꓟꓲ ꓬꓰ-ꓢꓴ ꓠꓴ ꓗꓪ ꓐꓰ ꓖꓼ ꓩꓴ ꓗꓷ ꓥꓳ꓿ ꓠꓴ ꓐꓯ ꓘꓶ ꓔꓯ ꓢꓴ ꓣꓳ ꓢꓲ ꓥꓪ ꓠꓴ ꓜꓲ ꓦꓬꓼ ꓠꓬꓲ ꓗꓪ ꓣꓳ ꓣꓱꓽ ꓣꓳ ꓒꓬꓱꓼ ꓡ ꓝꓲ꓿ ꓬꓰ-ꓢꓴ ꓠꓴ ꓗꓪ ꓐꓰ ꓓꓰꓽ ꓥꓳ ꓒꓬꓱꓼ ꓡ ꓝꓲ꓿ ꓠꓽ ꓕꓲ ꓠꓬꓲ ꓔꓯ ꓣꓳ ꓫꓵꓽ ꓢꓴ ꓮ ꓣꓳ ꓫꓵꓽ ꓢꓴ ꓗꓴ ꓟ ꓥ ꓠꓽ ꓠꓽ ꓕꓲ ꓠꓬꓲ ꓕꓯ ꓥ ꓠꓽ ꓕꓲ ꓠꓬꓲ ꓕꓯ ꓥ ꓟ ꓥ꓿ ꓳ ꓘꓰ ꓢꓲ ꓘꓹ ꓠꓯ ꓖꓳ ꓠꓬ ꓮ ꓟꓲ ꓕꓯ ꓠꓽ ꓕꓲ ꓠꓬꓲ ꓕꓯ ꓣꓳ ꓢꓴ ꓣꓳ ꓗꓷ ꓟ ꓥ ꓟ ꓦ ꓡꓲ ꓢꓴ ꓔꓯ ꓕꓽ ꓔꓯ ꓢꓴ ꓙꓲ ꓒꓶꓽ ꓕꓽ ꓓꓴ ꓐꓲ ꓛꓵꓽ ꓖꓪ ꓟ ꓔꓯ ꓟꓳ ꓥ ꓬꓲ ꓩꓯꓼ ꓗꓷ ꓟ ꓔꓯ ꓟꓳ ꓟ ꓦ ꓡꓲ ꓢꓴ ꓔꓯ ꓕꓽ ꓔꓯ ꓢꓴ ꓐꓯ ꓟ ꓥ꓿ ꓮ ꓣꓳ ꓦ ꓡꓲ ꓢꓴ ꓐꓴ ꓠꓬ ꓟ ꓦ ꓡꓲ ꓢꓴ ꓐꓴ ꓮ ꓡꓲ ꓬꓰ ꓠꓬ ꓖꓳ ꓡꓱ ꓫꓵꓽ ꓬꓰ ꓥ ꓟ ꓦ ꓡꓲ ꓢꓴ ꓜꓽ ꓓꓳ ꓠꓬ ꓣꓳ ꓖꓳ ꓡꓱ ꓫꓵꓽ ꓜꓽ ꓓꓳ ꓟ ꓠꓬ ꓮ ꓪꓴꓽ ꓦ ꓡꓲ ꓢꓴ ꓥꓪ ꓦ ꓡꓲ ꓢꓴ ꓟꓽ ꓥ ꓥ꓿ ꓟꓽ ꓦ ꓡꓲ ꓢꓴ ꓔꓯ ꓔ ꓢꓴ ꓥ꓿ ꓖꓳ ꓡꓱ ꓠꓬꓲ ꓠꓲꓹ ꓟꓲ ꓤꓲ ꓫꓵꓽ ꓦꓬꓼ ꓠꓬꓲ ꓕꓲ ꓟ ꓗꓪ ꓤ ꓖꓴ ꓡꓯꓸ ꓪꓴꓽ ꓖꓳ ꓡꓱ ꓘꓶꓸ ꓐꓬ ꓬꓰ ꓔꓬ ꓟ ꓥ ꓟꓽ ꓦ ꓡꓲ ꓢꓴ ꓗꓸ ꓠꓬ ꓖꓳ ꓡꓱ ꓖꓼ ꓔꓯ ꓢꓴ ꓬꓰ ꓟ ꓮꓽ ꓟꓬꓹ ꓖꓳ ꓡꓱ ꓙꓳ ꓥ ꓣꓳ ꓤ ꓖꓴ ꓡꓯꓸ ꓪꓴꓽ ꓮ ꓣꓳ ꓞꓳ ꓟ ꓠꓬ ꓣꓳ ꓦ ꓡꓲ ꓢꓴ ꓗꓳ ꓡꓳ ꓗꓪ ꓣꓳ ꓡꓰ ꓣꓳ ꓟꓽ ꓒꓲ ꓥ ꓟꓽ ꓢꓲ ꓟꓽ ꓫꓸ ꓟ ꓥ ꓓꓳ ꓙꓲ ꓒꓴ ꓓꓳ ꓟ ꓥ ꓓꓳ ꓥ ꓮ ꓐ ꓟ ꓡ ꓐꓯ ꓟ ꓥ ꓓꓳ ꓮ ꓟ ꓦꓲ ꓘꓴ ꓡ ꓕꓳ ꓢꓳ ꓡ ꓦꓲ ꓘꓴ ꓡ ꓮ ꓐ ꓟ ꓡ ꓡ ꓗꓷ ꓞꓲ ꓤ ꓡ ꓐꓯ ꓕꓯ ꓠꓬ ꓮ ꓟ ꓙ ꓚ ꓮ ꓔꓯ ꓙꓳ ꓥ ꓟꓬ ꓟ ꓙꓳ ꓮ ꓐ ꓟ ꓡ ꓬꓲ ꓙ ꓪ ꓳ ꓘꓰ ꓘꓹ ꓡꓳ ꓐꓯ ꓗꓷ ꓒꓲ ꓡꓰ ꓕꓳ ꓟ ꓐꓴ ꓠꓬ ꓠꓬꓲ ꓥ ꓫꓵ ꓟꓯ ꓕꓯ ꓗꓪ ꓣꓳ ꓢꓴ ꓣꓳ ꓗꓷ ꓥ ꓕꓯ ꓠꓬ ꓣꓳ ꓟꓽ ꓦ ꓡꓲ ꓢꓴ ꓔꓯ ꓕꓽ ꓔꓯ ꓢꓴ ꓐꓯ ꓦꓲ ꓠꓬꓲ ꓣꓳ ꓢꓴ ꓣꓳ ꓗꓷ ꓟ ꓥ ꓠꓬꓲ ꓟ ꓠꓬꓲ ꓟ ꓗꓪ ꓠꓬ ꓮ ꓫꓬ ꓖꓳ ꓡꓱ ꓠꓬꓲ ꓮ ꓪꓴꓽ ꓙꓲ ꓒꓶꓽ ꓟꓽ ꓓꓳ ꓠꓹ ꓟ ꓟꓽ ꓥ ꓮ ꓪꓴꓽ ꓧꓹ ꓧꓹ ꓫꓵꓽ ꓡ ꓞꓳ ꓣꓱꓽ ꓗꓴꓸ ꓠꓹ ꓟ ꓮ ꓪꓴꓽ ꓑꓳ ꓧꓪ ꓛꓱꓽ ꓦꓶ ꓟꓽ ꓧꓹ ꓫꓵꓽ ꓟꓽ ꓛꓱꓽ ꓡ ꓠꓹ ꓟ ꓥꓳ ꓐꓯ ꓠꓬ ꓮ ꓡꓲ ꓫꓵꓽ ꓣꓱꓽ ꓢꓲ ꓠꓬꓲ ꓬꓲ ꓪ ꓐꓯ ꓕꓲ ꓗꓪ ꓐꓯ ꓠꓬ ꓪꓴ-ꓢ ꓐꓯ ꓘꓶꓽ ꓔꓯ ꓣꓴ ꓔ ꓢꓲ ꓒꓵꓽ ꓞꓳ ꓟ ꓗꓪ ꓐꓰ ꓥ ꓡꓳ ꓐꓯ꓿ ꓖꓳ ꓡꓱ ꓠꓬꓲ ꓮ ꓪꓴꓽ ꓪꓴ-ꓢ ꓤ ꓠꓱ ꓠꓬ ꓮ ꓟ ꓐꓯ ꓘꓶꓽ ꓡ ꓠꓹ ꓠꓹ ꓪ꓿ ꓮ ꓟ ꓐꓯ ꓘꓶꓽ ꓵ ꓪ꓿ ꓮ ꓪꓴꓽ ꓵ ꓬꓰ ꓥꓪ꓿ ꓮ ꓪꓴꓽ ꓠꓹ ꓠꓹ ꓬꓰ ꓥꓪ꓿ ꓕꓱ ꓗꓪ ꓟꓯꓸ ꓠꓬ ꓠꓴ ꓐꓯ ꓘꓶꓽ ꓔꓯ ꓣꓴ ꓔ ꓐꓯ ꓣꓴ ꓔ ꓬꓲ ꓒꓵꓽ ꓞꓳ ꓟ ꓣꓴ ꓔꓪ ꓒꓵꓽ ꓞꓳ ꓟ ꓡ ꓞꓳ ꓮꓽ ꓟꓬꓹ ꓠꓬ ꓪꓴ-ꓢ ꓐꓯ ꓘꓶꓽ ꓡꓰ ꓠꓹ ꓡꓰ ꓠꓹ ꓠꓹ ꓔꓬ ꓵ ꓡꓰ ꓵ ꓔꓬ ꓮ ꓖꓶ ꓦꓶ ꓟꓽ ꓬꓲꓼ ꓓꓳ ꓡ ꓟꓽ ꓒꓵꓽ ꓞꓳ ꓔꓬ ꓟꓽ ꓬꓲꓼ ꓓꓳ ꓡ ꓟ ꓐꓯ ꓓꓰ꓿ ꓖꓳ ꓠꓬꓲ ꓪꓴꓽ ꓕꓱ ꓗꓪ ꓡ ꓟ ꓠꓬ ꓪꓴ-ꓢ ꓐꓯ ꓘꓶꓽ ꓡ ꓢꓲ ꓟꓽ ꓢꓲ ꓢꓲ ꓡꓳ ꓥ꓿ ꓖꓳ ꓡꓱ ꓠꓬꓲ ꓪꓴꓽ ꓦꓲ ꓘꓴ ꓗꓪ ꓚꓬ ꓕꓯ ꓕꓱ ꓡꓱ ꓥꓳ ꓥ꓿ ꓮ ꓪꓴꓽ ꓤ ꓖꓴ ꓡꓯꓸ ꓤ ꓟꓶ ꓡꓯꓸ ꓪꓴꓽ ꓠꓬ ꓟꓬꓽ ꓠꓬꓲ ꓟ ꓠꓬ ꓮ ꓪꓴꓽ ꓞꓳ ꓒꓯꓹ ꓑꓳꓹ ꓧꓪ ꓘꓶꓽ ꓐꓰ ꓮ ꓐꓽ ꓟ ꓑꓳꓹ ꓧꓪ ꓘꓶꓽ ꓡ ꓮ ꓡꓲ ꓟ ꓙꓲ ꓖ ꓠ ꓠꓹ ꓞꓳ ꓒꓯꓹ ꓐꓯ ꓘꓶꓽ ꓡ ꓠ ꓠꓹ ꓟ ꓟꓬꓽ ꓟ ꓥꓪ ꓤꓳ ꓠꓴ ꓡꓶꓽ ꓗꓷ ꓞꓲ ꓥ ꓟ ꓥꓪ ꓢꓲ ꓡꓰ ꓥ ꓐꓯ ꓓꓳ ꓥꓪ ꓤꓳ ꓟꓲ ꓔꓴ ꓣꓳ ꓐꓯ ꓡ ꓐꓲ ꓛꓴ ꓟꓴ ꓝꓲ ꓗꓪ ꓗꓴꓸ ꓬꓰ ꓙꓳ ꓐꓯ ꓡ ꓟꓲ ꓔꓴ ꓣꓳ ꓐꓯ ꓔꓴ ꓞꓲ ꓔꓴ ꓠꓴ ꓔꓴ ꓡꓳ ꓦ꓿ ꓖꓳ ꓬꓲ ꓞꓳ ꓒꓯꓹ ꓥꓪ ꓕꓲ ꓫꓵꓽ ꓙꓰ ꓐꓯ ꓬꓲ ꓜꓳ ꓓꓴ ꓟ ꓕꓲ ꓔꓯ ꓐꓯ ꓬꓲ ꓠꓬꓲ ꓟ ꓙꓲ ꓪꓴ ꓥ ꓠꓴ ꓓꓵꓽ ꓟꓽ ꓕꓯꓳ꓿ ꓙꓽ ꓥꓪ ꓗꓷ ꓕꓲ ꓐꓯ ꓖꓯ ꓬꓲ ꓜꓳ ꓐꓯ ꓙꓲ ꓪꓴ ꓥ꓿ ꓮ ꓐꓽ ꓐꓽ ꓟ ꓥꓪ ꓤꓳ ꓮ ꓐꓽ ꓗꓷ ꓕꓲ ꓐꓯ ꓖꓯ ꓠꓬ ꓮ ꓐꓽ ꓠꓴ ꓓꓻ ꓠꓴ ꓙꓬ ꓗꓷ ꓗꓷ ꓟ ꓗꓹ ꓮꓽ ꓘꓶꓸ ꓠ ꓠꓹ ꓛꓲ ꓟ ꓠꓬ ꓮ ꓣꓳ ꓞꓳ ꓒꓯꓹ ꓞꓳ ꓤ ꓐꓯ ꓘꓶꓽ ꓔꓯ ꓘꓶꓸ ꓖꓳ ꓡꓰ ꓠ ꓠꓹ꓿ ꓕꓳ ꓟ ꓫꓱ ꓫꓱ ꓡꓰ ꓕꓱ ꓗꓪ ꓮ ꓪꓴꓽ ꓪꓴ-ꓢ ꓐꓯ ꓘꓶꓽ ꓗꓪ ꓣꓳ ꓔꓯ ꓪꓴ-ꓢ ꓐꓯ ꓘꓶꓽ ꓠ ꓠꓹ ꓪ ꓥ꓿ ꓖꓳ ꓡꓱ ꓐꓯ ꓡ ꓐꓯ ꓥꓳ ꓮ ꓪꓴꓽ ꓦ ꓡꓱ ꓢꓴ ꓐꓴ ꓤ ꓠꓱ ꓐꓴ ꓠ ꓠꓹ ꓟ ꓙꓳ꓿ ꓮꓽ ꓘꓶꓸ ꓟꓽ ꓙꓳ꓿ ꓖꓳ ꓡꓱ ꓠꓬꓲ ꓕꓱ ꓗꓪ ꓠ ꓠꓬꓲ ꓓꓴ ꓔꓲ ꓙꓳ ꓥ ꓪꓴ-ꓢ ꓐꓯ ꓘꓶꓽ ꓪꓽ ꓠꓬꓲ ꓟ ꓣꓳ ꓮ ꓟꓬ ꓫꓵꓽ ꓟꓳ꓿ ꓪꓴ-ꓢ ꓐꓯ ꓘꓶꓽ ꓗꓪ ꓐꓰ ꓟꓽ ꓙꓳ ꓟ ꓔꓯ ꓙꓳ ꓡ ꓝꓲ ꓢꓲ ꓢꓯꓼ ꓟꓬ ꓟꓽ ꓙꓳ ꓟ ꓔꓯ ꓢꓯꓼ ꓟꓬ ꓟꓶ ꓝꓲ ꓓꓴ꓿ ꓪꓴ-ꓢ ꓬꓲ ꓐꓯ ꓘꓶꓽ ꓠꓯꓸ ꓘꓶꓽ ꓗꓪ ꓮꓽ ꓙꓵ ꓞꓳ ꓟ ꓠꓬ ꓮꓽ ꓣꓳ ꓪꓴ ꓢꓯꓼ ꓟꓬ ꓙꓳ ꓫꓵꓽ ꓟꓽ ꓥ ꓦ꓿ ꓮ ꓖꓶ ꓪꓴ-ꓢ ꓢꓯꓼ ꓟꓬ ꓖꓶ ꓟꓽ ꓖꓶ ꓡ꓿ ꓪꓴ-ꓢ ꓢꓯꓼ ꓟꓬ ꓖꓶ꓿ ꓮ ꓓꓯ ꓡꓯ ꓮ ꓓꓯ ꓡꓯ ꓚꓬ ꓦꓬ ꓠꓱꓸ ꓐꓬꓱꓽ ꓐꓬꓱꓽ ꓠꓱꓸ ꓦꓱꓽ ꓔꓯ ꓡꓯ ꓠꓬꓲ ꓐꓬꓱꓽ ꓦꓲ ꓠꓬꓲ ꓬꓲ ꓠ ꓘꓴ ꓪ ꓫꓵꓽ ꓫꓬꓼ ꓖꓶ ꓐꓯ ꓢꓯꓼ ꓦ ꓘꓳꓽ ꓟ ꓐꓯ꓿ ꓚꓬ ꓕꓲ ꓟ ꓟ ꓠꓬ ꓮꓸ ꓔꓳ ꓛꓬ ꓟꓵꓽ ꓗꓪ ꓐꓰ ꓓꓲ ꓙꓲ ꓟꓶ ꓓꓻ ꓡꓳ ꓓꓴ꓿ ꓪꓴ-ꓢ ꓬꓲ ꓐꓯ ꓘꓶꓽ ꓪꓽ ꓠꓬꓲ ꓟ ꓠꓯꓸ ꓗꓪ ꓮꓸ ꓔꓳ ꓛꓬ ꓟꓵꓽ ꓗꓪ ꓐꓰ ꓡꓲ ꓙꓲ ꓐ ꓡ ꓓꓴ꓿ ꓮꓽ ꓫꓵ ꓕꓲ ꓗꓪ ꓐꓯ ꓟ ꓡꓯ ꓐꓰ ꓮ ꓪꓴꓽ ꓪꓴ-ꓢ ꓐꓯ ꓘꓶꓽ ꓔꓯ ꓣꓴ ꓔ ꓦꓲ ꓠꓬꓲ ꓒ ꓒꓵꓽ ꓞꓳ ꓟ ꓠꓬ ꓛꓬ ꓟꓵꓽ ꓗꓪ ꓓꓵꓽ ꓙꓰ꓾ ꓛꓬ ꓟꓵꓽ ꓗꓪ ꓟꓽ ꓓꓵꓽ ꓙꓰ꓿ ꓮ ꓗꓹ ꓟ ꓠꓬ ꓪꓴ-ꓢ ꓐꓯ ꓘꓶꓽ ꓔꓯ ꓒꓵꓽ ꓞꓳ ꓔꓬ ꓟ ꓑꓳꓸ ꓓꓴ ꓛꓬ ꓟꓵꓽ ꓗꓪ ꓟꓽ ꓓꓵꓽ ꓙꓰ꓿ ꓝꓮꓲ ꓟ ꓥ ꓠꓲꓽ ꓔꓯ ꓖꓼ ꓓꓳ ꓐ ꓡ ꓡꓳ ꓐꓰ꓿ ꓖꓳ ꓡꓱ ꓠꓬꓲ ꓠꓲꓽ ꓡ ꓟ ꓙꓳ꓿ ꓮ ꓐꓯ ꓕꓯ ꓠꓬ ꓠꓲꓽ ꓡ ꓟ ꓙꓳ꓿ ꓕꓲ ꓠꓬꓲ ꓢ ꓡꓲ ꓥꓪ ꓞꓳ ꓫꓵꓻ ꓦꓲ ꓗꓴꓸ ꓞꓲ ꓕꓲ ꓦꓬ ꓪ ꓥ꓿ ꓮ ꓡꓲ ꓘꓹ ꓠꓬꓲ ꓙꓳ ꓠꓲꓽ ꓡ꓿ ꓮ ꓣꓳ ꓟꓳꓻ ꓠꓬ ꓠꓲꓽ ꓡ꓿ ꓮ ꓪꓴꓽ ꓗꓴꓽ ꓣꓴ ꓠꓬꓲ ꓠꓲꓽ ꓥ ꓕꓲ ꓗꓹ ꓥ꓾ ꓖꓳ ꓗꓹ ꓥ꓾ ꓒꓬꓱꓽ ꓟꓬ ꓠꓯꓸ ꓠꓯꓸ ꓕꓲ ꓗꓹ ꓥ꓾ ꓒꓬꓱꓽ ꓟꓬ ꓫꓵꓽ ꓫꓵꓽ ꓟꓬ ꓢꓲꓽ ꓫꓵꓽ ꓫꓵꓽ ꓕꓲ ꓗꓹ ꓥ꓿ ꓮ ꓣꓳ ꓔ ꓣꓳ ꓗꓴꓽ ꓣꓴ ꓦꓲ ꓠꓬꓲ ꓠꓲꓽ ꓡ ꓙꓳ ꓔꓯ ꓠꓲꓽ ꓡ ꓕꓲ ꓧꓪꓹ ꓟꓳꓻ ꓠꓬꓲ꓿ ꓖꓳ ꓡꓱ ꓠꓬꓲ ꓪꓴ-ꓢ ꓐꓯ ꓘꓶꓽ ꓗꓪ ꓟꓸ ꓠꓬ ꓮ ꓣꓳ ꓠꓬ ꓠꓲꓽ ꓡ ꓙꓳ ꓟꓽ ꓛꓵ ꓐꓰ꓿ ꓮ ꓟꓯ꓿ ꓟꓯ꓿ ꓠꓲꓽ ꓡ ꓙꓳ ꓟꓽ ꓛꓵ ꓐꓰ꓿ ꓠꓲꓽ ꓦꓲ ꓠꓬꓲ ꓣꓳ ꓡ ꓙꓳ ꓪ ꓥ ꓐꓰ꓿ ꓮꓸ ꓫꓵ ꓑꓳꓸ ꓓꓴ ꓮ ꓣꓳ ꓪꓴ-ꓢ ꓐꓯ ꓘꓶꓽ ꓒꓵꓽ ꓞꓳ ꓔꓬ ꓟ ꓑꓳꓸ ꓓꓴ ꓥ꓿ ꓟꓴꓽ ꓗꓪ ꓕꓳ ꓶ 119 ꓕꓱ 105 ꓝꓲ ꓗꓪ ꓡꓰ ꓐꓯ ꓟ ꓠꓬ ꓠꓴ ꓐꓯ ꓘꓶꓽ ꓠꓬ ꓥꓪ ꓞꓲ ꓒꓯꓹ ꓐꓱ ꓶ ꓟꓬ ꓡꓳ ꓥ ꓢꓲ ꓥꓪ ꓙ ꓖꓴ ꓗꓪ ꓟ ꓠꓬꓲ ꓟꓳꓻ ꓓꓴ ꓥ ꓡꓳ ꓐꓯ꓿ ꓖꓳ ꓡꓱ ꓠꓬꓲ ꓪꓴ-ꓢ ꓐꓯ ꓘꓶꓽ ꓕꓳ ꓟ ꓠꓬ ꓮ ꓪꓴꓽ ꓤꓲ ꓙ ꓖꓴ ꓗꓪ ꓠꓬꓲ ꓟꓳꓻ ꓓꓴ ꓥ ꓐꓯ꓾ ꓟꓬ ꓡꓳ ꓥ ꓐꓯ꓿ ꓖꓳ ꓡꓱ ꓠꓬꓲ ꓠꓲꓸ ꓟꓲ ꓣꓳ ꓪꓴ-ꓢ ꓐꓯ ꓘꓶꓽ ꓡ ꓕꓲ ꓞꓳ ꓦꓲ ꓠꓬꓲ ꓙ ꓖꓴ ꓫꓵꓽ ꓥꓳ ꓟ ꓠꓬ ꓪꓴꓸ ꓙꓬ꓾ ꓪꓴꓸ ꓙꓬ꓿ ꓮ ꓫꓵ ꓟꓽ ꓦ ꓡꓱ ꓢꓴ ꓪꓴꓸ ꓙꓲ ꓒꓴꓽ ꓓꓳ꓾ ꓪꓴꓸ ꓙꓲ ꓒꓴꓽ ꓓꓳ ꓖꓳ ꓙꓬ ꓥꓳ ꓟ ꓠꓬ ꓮꓽ ꓝꓲꓸ ꓞꓲ ꓪꓴ-ꓢ ꓐꓯ ꓘꓶꓽ ꓒꓵꓽ ꓞꓳ ꓔꓯ ꓥꓳ ꓟꓽ ꓥ꓿ ꓖꓳ ꓡꓱ ꓠꓬꓲ ꓮ ꓪꓴꓽ ꓪꓴ-ꓢ ꓐꓯ ꓘꓶꓽ ꓕꓳ ꓟ ꓔꓯ ꓒꓵꓽ ꓞꓳ ꓟ ꓗꓪ ꓐꓰ ꓥ ꓪꓴꓽ ꓮ ꓪꓴꓽ ꓪꓴ-ꓢ ꓐꓯ ꓘꓶꓽ ꓕꓳ ꓟ ꓠꓬ ꓗꓪ ꓐꓯ ꓔ ꓟ ꓡꓰ ꓐꓰ ꓠꓲꓹ ꓟꓲ ꓠꓴ ꓐꓰ ꓥꓪ ꓠꓬ ꓪꓴ-ꓢ ꓐꓯ ꓘꓶꓽ ꓔꓯ ꓣꓴ ꓔ ꓐꓰ ꓮ ꓣꓳ ꓪꓴ-ꓢ ꓐꓯ ꓘꓶꓽ ꓟ ꓣꓴ ꓔ ꓦꓲ ꓠꓬꓲ ꓒꓵꓽ ꓞꓳ ꓠꓬ ꓟꓽ ꓦ ꓬꓲ ꓢꓴ ꓡꓰ ꓐꓰ ꓣꓳ ꓟꓽ ꓪꓴꓸ ꓙꓰ ꓟꓽ ꓐꓬ ꓬꓲ ꓐꓰ꓿ ꓕꓳ ꓗꓪ ꓐꓯ ꓠꓬ ꓮꓸ ꓫꓵ ꓑꓶꓸ ꓓꓴ ꓠꓴ ꓐꓯ ꓘꓶꓽ ꓔꓯ ꓣꓴ ꓔ ꓢꓲ ꓒꓵꓽ ꓞꓳ ꓟ ꓗꓪ ꓐꓰ ꓐꓯ ꓡ꓿ ꓥ ꓮꓸ ꓫꓵ ꓑꓶꓸ ꓓꓴ ꓪꓴ-ꓢ ꓐꓯ ꓘꓶꓽ ꓔꓯ ꓣꓴ ꓔ ꓦꓲ ꓠꓬꓲ ꓒꓵꓽ ꓞꓳ ꓬꓲ ꓪꓽ ꓣꓳ ꓟꓽ ꓒꓵꓽ ꓞꓳ ꓢꓴ ꓜꓳꓽ ꓟ ꓑꓶꓸ ꓓꓴ ꓥ ꓐꓯ꓿ ꓮ ꓪꓴꓽ ꓗꓳ ꓡꓳ ꓗꓪ ꓦꓴ ꓟꓽ ꓗ ꓞꓳ ꓢꓴ ꓪꓴ-ꓢ ꓐꓯ ꓘꓶꓽ ꓡꓯꓸ ꓟꓽ ꓞꓳ ꓢꓴ ꓥ ꓟꓲ ꓜꓳꓽ ꓥꓳ꓿ ꓖꓳ ꓡꓱ ꓠꓬꓲ ꓮꓸ ꓫꓵ ꓑꓶꓸ ꓓꓴ ꓪꓴ-ꓢ ꓐꓯ ꓘꓶꓽ ꓔꓯ ꓣꓴ ꓔ ꓢꓲ ꓒꓵꓽ ꓞꓳ ꓟ ꓗꓪ ꓐꓰ ꓐꓯ ꓡ ꓐꓯ ꓠꓬ ꓥ ꓪꓴ-ꓢ ꓐꓯ ꓘꓶꓽ ꓔꓯ ꓟꓽ ꓒꓵꓽ ꓞꓳ ꓢꓴ ꓜꓳꓽ ꓟ ꓑꓶꓸ ꓓꓴ ꓮ ꓪꓴꓽ ꓡ ꓟꓸ ꓖꓶ ꓔꓬ ꓟ ꓥ ꓬꓲ꓿ ꓒꓵꓽ ꓞꓳ ꓡ ꓠꓹ ꓟ ꓟꓸ ꓖꓶ ꓔꓬ ꓟ ꓥ ꓬꓲ꓿ 1 ꓕꓲ-ꓟꓳ-ꓕꓲ-ꓪꓴ ꓕꓳ ꓶ 1 ꓕꓱ 6 ꓝꓲ 11 ꓝꓲ ꓗꓪ ꓐꓰ ꓥ ꓢ ꓡ ꓡꓯ꓿ 6 ꓝꓲ ꓗꓪ ꓥ ꓡ ꓞꓳ ꓕꓲ ꓐꓱ ꓠꓬ ꓓꓳ ꓕꓱ ꓟꓬ ꓫꓵꓽ ꓗꓪ ꓐꓰ ꓧꓶꓸ ꓙꓰ ꓢꓲ ꓘꓶꓽ ꓖꓳ ꓢꓸ ꓕꓱ ꓟ ꓗꓪ ꓐꓰ ꓘꓶꓽ ꓖꓳ ꓢꓸ ꓕꓱ ꓟ ꓗꓪ ꓡꓰ ꓐꓯ ꓪꓴꓸ ꓙꓰꓳ ꓐꓰ꓿ ꓡ ꓞꓳ ꓮꓽ ꓟꓬꓹ ꓠꓬ ꓪꓴꓸ ꓙꓰꓳ ꓐꓰ꓿ ꓬꓲ ꓪꓽ ꓚꓲ ꓛꓬ ꓮꓸ ꓫꓵ ꓐꓯ ꓔꓬ ꓟ ꓐꓰ ꓚꓲ ꓛꓬ ꓡꓰ ꓠꓲꓹ ꓪꓴꓽ ꓪꓴꓽ ꓡꓰ ꓐꓯ ꓞꓷꓹ ꓗꓷ ꓟ ꓔꓯ ꓬꓲ ꓪꓽ ꓜꓽ ꓟꓲ ꓟꓽ ꓜꓽ ꓜꓲ ꓙꓵꓽ ꓗ ꓟꓸ ꓒ ꓬꓲꓼ ꓠꓬꓲ ꓫꓵˍ ꓥ ꓐꓰ꓿ ꓮ ꓪꓴꓽ ꓠꓲꓹ ꓟꓲ ꓮ ꓪꓴꓽ ꓞꓳ ꓫꓱꓽ ꓬꓰ ꓟ ꓮ ꓪꓴꓽ ꓢꓲ꓾ ꓠꓲꓹ ꓟꓲ ꓮ ꓪꓴꓽ ꓞꓳ ꓫꓱꓽ ꓬꓰ ꓟ ꓠꓬ ꓜꓳꓽ ꓡꓰ ꓐꓹ ꓜꓳꓽ ꓢꓲ꓿ ꓖꓳ ꓡꓱ ꓠꓬꓲ ꓕꓱ ꓗꓪ ꓟꓸ ꓟꓲ ꓕꓲ-ꓟꓳ-ꓕꓲ-ꓪꓴ ꓕꓳ ꓶ ꓖꓳ ꓠꓯꓸ ꓗꓪ ꓜꓳꓽ ꓔꓯ ꓟꓸ ꓖꓶ ꓡ ꓟ ꓦꓴ ꓖꓳ ꓟ ꓦꓬꓼ ꓠꓬꓲ ꓗꓪ ꓬꓲ-ꓩꓴ-ꓢꓴ ꓘꓳ ꓞꓳ ꓗꓪ ꓪꓴꓸ ꓙꓱ ꓡ ꓞꓳ ꓫꓱꓽ ꓟꓬꓽ ꓫꓵ ꓕꓱ ꓣꓳ ꓫꓱ ꓫꓱ ꓡ ꓞꓳ ꓞꓳ ꓡꓯꓸ ꓕꓱ ꓫꓵ ꓓꓴ ꓟ ꓑꓳꓸ ꓓꓴ ꓟꓸ ꓟꓲ ꓘꓪ ꓕꓲ ꓐꓯ ꓐꓯ ꓡ ꓟ ꓠꓬ ꓬꓸ ꓬꓲ ꓬꓰ ꓟ ꓬꓸ ꓟꓽ ꓢꓲ ꓐꓰ꓿ ꓮ ꓪꓴꓽ ꓕꓲ ꓠꓬꓲ ꓟ ꓪ ꓡ ꓞꓳ ꓡꓰ ꓣꓱꓽ ꓬꓰ ꓟ ꓧꓹ ꓥ ꓟꓽ ꓧꓹ ꓥ ꓣꓳ ꓟꓽ ꓢꓲ ꓟ ꓑꓳꓸ ꓓꓴ ꓔꓶ ꓙꓲꓽ ꓗꓪ ꓛꓲ ꓟꓽ ꓓ꓿ ꓥꓪ ꓬꓲ ꓬꓰ ꓟ ꓠꓬ ꓧꓹ ꓟꓽ ꓧꓹ꓿ ꓮ ꓫꓵ ꓗꓪ ꓐꓰ ꓔꓯ ꓪ ꓪꓴ-ꓢ ꓐꓯ ꓘꓶ ꓖꓳ ꓟ ꓡꓰ ꓐꓰ ꓠꓲꓹ ꓟꓲ ꓣꓳ ꓤ ꓡꓱ ꓪꓴ ꓦꓶ ꓣꓳ ꓮꓸ ꓫꓵ ꓬꓲ ꓚ ꓟ ꓥꓪ ꓮꓸ ꓫꓵ ꓛꓱꓽ ꓬꓰ ꓟ ꓥꓪ ꓡꓰ ꓬꓲ ꓚ ꓟ ꓬꓲ ꓢꓲ ꓟꓽ ꓢꓲ ꓧꓹ ꓥ ꓟꓽ ꓧꓹ ꓥ ꓟꓽ ꓢꓲ ꓢꓲ ꓣꓳ ꓟꓽ ꓗꓴꓸ ꓡ ꓞꓳ ꓣꓱꓽ ꓔꓬ ꓥ ꓐꓯ꓿ ꓕꓲ ꓝꓲ ꓗꓪ ꓐꓯ ꓟ ꓠꓬ ꓣꓱꓽ ꓙꓳ ꓡꓰ ꓠꓬ ꓙꓵꓽ ꓗ ꓠꓽ ꓙꓲˍ ꓟ ꓥ ꓟ ꓣꓳ ꓢꓲˍ ꓡꓳ꓿ ꓖꓳ ꓡꓱ ꓗꓪ ꓣꓱꓽ ꓟꓽ ꓙꓳ ꓠꓬ ꓮꓸ ꓫꓵ ꓙꓲ ꓖꓴ ꓙꓳˍ ꓮ ꓟꓲ ꓘꓪ ꓟꓽ ꓙꓵꓽ ꓗ ꓠꓬ ꓔꓱꓹ ꓜꓳꓽ ꓢꓴ ꓐꓱ ꓶ ꓬꓲ ꓔ ꓟ ꓟꓽ ꓥ꓿ ꓙꓵꓽ ꓗ ꓔꓯ ꓟꓽ ꓞꓳ ꓢꓴ ꓒꓳꓹ ꓔꓳꓹ ꓢꓴ ꓠꓲꓹ ꓟꓽ ꓒꓵꓽ ꓠꓲꓹ ꓟꓽ ꓡꓱ ꓢꓴ ꓐꓰ ꓚꓱꓸ ꓬꓰ ꓢꓴ ꓟꓽ ꓢꓲꓽ ꓟꓽ ꓫꓬ ꓢꓴ ꓐꓰ ꓪꓴ-ꓢ ꓔꓯ ꓟꓽ ꓒꓵꓽ ꓢꓴ ꓮꓽ ꓐꓽ ꓟ ꓔꓯ ꓢꓰꓼ ꓢꓴ ꓞꓳ ꓤ ꓢꓰꓼ ꓢꓴ ꓐꓰ꓿ ꓖꓳ ꓡꓱ ꓠꓬꓲ ꓕꓱ ꓗꓪ ꓪꓴ-ꓢ ꓙꓵꓽ ꓗ ꓪꓴ-ꓢ ꓐꓯ ꓘꓶꓽ ꓕꓱ ꓟ ꓠꓬ ꓥ ꓙꓵꓽ ꓗ ꓕꓱ ꓟ ꓠꓬ ꓔꓱꓹ ꓜꓳꓽ ꓢꓴ ꓐꓱ ꓶ ꓬꓲ ꓔ ꓟ ꓟꓽ ꓥ ꓓꓳ꓿ ꓧꓹ ꓟ ꓡ ꓞꓳ ꓐꓱ ꓶ ꓬꓲ ꓔ ꓟ ꓟꓽ ꓥ ꓓꓳ꓿ ꓟꓽ ꓧꓹ ꓢꓴ ꓐꓱ ꓶ ꓬꓲ ꓔ ꓟ ꓥ ꓐꓰ ꓙꓵꓽ ꓗ ꓕꓱ ꓟ ꓪꓴ-ꓢ ꓐꓯ ꓘꓶꓽ ꓟꓽ ꓞꓳ ꓢꓴ ꓮꓸ ꓫꓵ ꓟꓽ ꓞꓳ ꓢꓴ ꓕꓱ ꓗꓪ ꓙꓵꓽ ꓗ ꓡ ꓟꓽ ꓞꓳ ꓢꓴ ꓒꓳꓹ ꓔꓳꓹ ꓢꓴ ꓠꓲꓹ ꓟꓽ ꓒꓵꓽ ꓠꓲꓹ ꓟꓽ ꓡꓱ ꓢꓴ ꓐꓰ ꓮ ꓡꓲ ꓫꓵꓽ ꓔꓯ ꓒꓳꓹ ꓔꓳꓹ꓿ ꓪꓴ-ꓢ ꓐꓯ ꓘꓶꓽ ꓡ ꓒꓳꓹ ꓔꓳꓹ ꓟ ꓑꓳꓸ ꓓꓴ ꓐꓯ ꓬꓰ ꓒꓳꓹ ꓔꓳꓹ ꓟ ꓠꓬ ꓠꓲꓹ ꓒꓵꓽ ꓠꓲꓹ ꓡꓱ ꓟ ꓙꓳ꓿ ꓟꓽ ꓜꓳ꓿ ꓪꓴ-ꓢ ꓐꓯ ꓘꓶꓽ ꓡ ꓞꓳ ꓠꓲꓹ ꓟꓽ ꓫꓵ꓾ ꓬꓲꓼ ꓠꓲꓹ ꓟꓽ ꓫꓵ꓿ ꓚ ꓕꓲ ꓟ ꓟ ꓠꓬ ꓡꓰ ꓐꓯ ꓚꓱꓹ ꓬꓰ ꓢꓴ꓾ ꓚꓱꓹ ꓬꓰ ꓢꓴ꓾ ꓟꓽ ꓢꓲꓽ ꓟꓽ ꓫꓬ ꓬꓰ ꓢꓴ꓾ ꓔꓴ ꓗꓪ ꓠꓲꓹ ꓟ ꓒꓵꓽ ꓠꓲꓹ ꓟ ꓡꓱ ꓢꓴ꓾ ꓚꓱꓹ ꓬꓰ ꓢꓴ꓾ ꓟꓽ ꓢꓲꓽ ꓟꓽ ꓫꓬ ꓟ ꓬꓰ ꓢꓴ꓿ ꓚ ꓕꓲ ꓟ ꓠꓬ ꓪꓴ-ꓢ ꓔꓯ ꓟꓽ ꓒꓵꓽ ꓢꓴ꓿ ꓮꓽ ꓟ ꓪꓴ-ꓢ ꓡ ꓟꓽ ꓜꓳ ꓡꓯꓼ ꓐꓯ ꓕꓯ ꓮ ꓪꓳꓽ ꓡꓳ ꓞꓳ ꓣꓱꓽ ꓬꓰ ꓟ ꓡꓳ ꓞꓳ ꓤꓲ ꓦꓬꓼ ꓠꓬꓲ ꓟ ꓣꓱꓽ ꓬꓰ ꓟ ꓧꓹ ꓧꓹ ꓓꓵꓽ ꓙꓽ ꓦꓲ ꓠꓬꓲ ꓣꓱꓽ ꓬꓰ ꓥꓳ꓿ ꓪꓴ-ꓢ ꓧꓳꓽ ꓟꓽ ꓧꓳꓽ ꓥ꓿ ꓮ ꓪꓴꓽ ꓪꓴ-ꓢ ꓡ ꓜꓳ ꓒꓵꓽ ꓙ ꓟꓽ ꓜꓳ ꓙ ꓟ ꓮ ꓪꓴꓽ ꓧꓹ ꓧꓹ ꓢꓪꓸ ꓦꓲ ꓡꓳ ꓞꓳ ꓣꓱꓽ ꓬꓰ ꓥꓳ꓿ ꓮ ꓪꓴꓽ ꓠꓬ ꓫꓵꓸ ꓟꓽ ꓓꓵꓽ ꓙꓽ ꓡꓯꓼ ꓬꓲꓼ ꓟꓶ ꓡꓳ ꓥ꓿ ꓮ ꓫꓵꓸ ꓟꓽ ꓓꓵꓽ ꓙꓽ ꓠꓲꓹ ꓟꓲ ꓕꓲ ꓶ ꓡꓳ ꓥꓪ ꓥꓪ ꓫꓵꓽ ꓬꓰ ꓗꓷꓳ꓿ ꓟꓽ ꓙꓲ ꓟꓽ ꓜꓳ ꓟ ꓥꓪ ꓫꓵꓽ ꓬꓰ ꓗꓷꓳ꓿ ꓟꓸ ꓟꓲ ꓖꓴ ꓗꓷ ꓠꓯꓸ ꓗꓪ ꓜꓳꓽ ꓔꓯ ꓐꓯ ꓖꓶ ꓡ ꓟ ꓪꓴ-ꓢ ꓡ ꓜꓳ ꓒꓵꓽ꓾ ꓮ ꓪꓽ ꓡꓰ ꓐꓰ ꓜꓳ ꓒꓵꓽ꓾ ꓮ ꓪꓽ ꓡꓰ ꓐꓰ ꓜꓳ ꓒꓵꓽ ꓬꓰ꓾ ꓮ ꓣꓳ ꓪꓴ-ꓢ ꓡ ꓜꓳ ꓒꓵꓽ ꓡꓳ ꓐꓯ ꓠꓬ ꓥ ꓮ ꓡꓲ ꓐꓰ ꓜꓳ ꓒꓵꓽ꓾ ꓮ ꓣꓳ ꓘꓶꓸ ꓓꓵꓽ ꓙꓽ ꓪ ꓬꓰ ꓥ꓿ ꓥꓪ ꓡꓰ ꓜꓳ ꓒꓵꓽ ꓬꓰ ꓠꓲ꓾ ꓮ ꓥꓪ ꓪꓴ-ꓢ ꓮ ꓡꓲ ꓜꓳ ꓒꓵꓽ ꓬꓰ ꓠꓲ ꓐꓯ ꓟ ꓘꓶꓸ ꓓꓵꓽ ꓙꓽ ꓪ ꓬꓰ꓿ ꓮ ꓣꓳ ꓟꓸ ꓟꓲ ꓘꓪ ꓑ ꓔꓱꓹ ꓠꓬ ꓟꓸ ꓠꓬ ꓣꓳ ꓠꓬ ꓮ ꓐ ꓟ ꓡ ꓫꓵꓽ ꓢꓴ ꓥ ꓠꓬꓲ꓿ ꓮ ꓪꓴꓽ ꓓꓵꓽ ꓙꓽ ꓕꓲ ꓗ ꓮ ꓣꓳ ꓡ ꓞꓳ ꓫꓵꓽ ꓪꓴ꓿ ꓮ ꓐ ꓟ ꓠꓲꓹ ꓟ ꓕꓽ ꓥꓶ꓿ ꓮ ꓐ ꓟ ꓐꓯ ꓘꓶꓽ ꓡ ꓠ ꓠꓹ꓾ ꓪꓴ-ꓢ ꓐꓯ ꓘꓶꓽ ꓡ ꓠ ꓠꓹ ꓪ ꓟꓽ ꓠ ꓠꓹ ꓪ꓿ ꓪꓴ-ꓢ ꓐꓯ ꓘꓶꓽ ꓡ ꓠ ꓠꓹ ꓪ꓿ ꓘꓳ ꓡꓲ ꓢꓰꓽ ꓠꓹ ꓦꓯꓼ ꓞꓳ ꓧꓪ ꓢꓴ꓾ ꓞꓳ ꓤ ꓘꓴꓽ ꓢꓴ꓾ ꓗꓶꓸ ꓢꓴ꓾ ꓪꓵꓽ ꓞꓶꓻ ꓗꓷ ꓗꓸ ꓠꓯꓸ ꓒꓳꓹ ꓢꓴ ꓐꓱ ꓶ ꓐꓰ ꓔꓱꓹ ꓟ ꓟꓸ ꓟꓲ ꓔꓯ ꓟꓽ ꓧꓳꓹ ꓟ ꓬꓰ ꓢꓴ ꓐꓱ ꓶ ꓬꓰ ꓔ ꓟ ꓣꓳ ꓢꓲˍ ꓡꓳ ꓓꓴ꓿ ꓕꓱ ꓗꓪ ꓐꓯ ꓡ ꓟ ꓠꓬ ꓦꓯꓼ ꓞꓳ ꓧꓪ ꓢꓴ ꓐꓯ ꓜꓴ ꓔꓴˍ꓿ ꓦꓯꓼ ꓞꓳ ꓧꓪ ꓢꓴ ꓕꓽ ꓬꓰ ꓐꓰ ꓝꓮꓲ ꓕꓳ ꓟ ꓠꓬ ꓤ ꓞꓳ ꓤ ꓐꓯ ꓔꓴˍ꓿ ꓤ ꓞꓳ ꓤ ꓦꓯꓼ ꓞꓳ ꓕꓽ ꓧꓪ꓿ ꓤ ꓟꓶ ꓞꓳ ꓤ ꓟꓶ ꓦꓯꓼ ꓞꓳ ꓕꓽ ꓧꓪ꓿ ꓮ ꓣꓳ ꓔꓴˍ ꓕꓳ ꓟ ꓠꓬ ꓔꓴˍ꓿ ꓮ ꓪꓴꓽ ꓞꓳ ꓑꓸ ꓠꓬꓲ ꓤ ꓟꓶ ꓒꓬꓱꓽ ꓠꓬꓲ ꓫꓵ ꓟ ꓧꓹ ꓟꓽ ꓧꓹ ꓥ ꓐꓲ ꓣꓳ ꓐꓲ ꓤ ꓞꓳ ꓤ ꓦꓬꓼ ꓞꓳ ꓧꓪ ꓟꓽ ꓓ꓾ ꓞꓳ ꓤ ꓘꓴꓽ ꓟꓽ ꓓ꓿ ꓔꓯ ꓟ ꓥ ꓞꓳ ꓗꓶꓸ ꓥ ꓗꓶꓸ ꓢꓴ ꓕꓽ ꓬꓰ ꓐꓰ ꓥ ꓗꓶꓸ ꓢꓴ꓾ ꓗꓶꓸ ꓢꓴ ꓑ ꓢ ꓕꓯ ꓡꓰ ꓪ ꓥ ꓗꓶꓸ ꓢꓴ ꓗꓳ ꓧꓳꓽ ꓠꓬꓲ ꓟ ꓖꓳ ꓡꓱ ꓠꓬꓲ ꓣꓳ ꓐꓯ ꓞꓷꓹ ꓗꓷ ꓠꓬ ꓒꓳꓹ ꓢꓴ ꓕꓽ ꓬꓰ ꓓꓳ꓿ ꓖꓳ ꓡꓱ ꓠꓬꓲ ꓕꓱ ꓗꓪ ꓥ ꓔꓱꓹ ꓟ ꓡ ꓠꓬ ꓕꓽ ꓔꓳ꓾ ꓟꓽ ꓔꓱꓹ ꓟ ꓔꓯ ꓔꓳ꓿ ꓬꓲ ꓟꓶ ꓪ ꓥ ꓥꓪ ꓕꓱ ꓡꓱ ꓐꓯˍ ꓟ ꓠꓬ ꓪꓴ-ꓢ ꓡꓰ ꓥꓪ ꓔꓯ ꓡꓯꓼ ꓙꓱ ꓔ ꓟ ꓶꓼ ꓜꓴ ꓫꓱꓹ ꓙꓳˍ ꓟ ꓐꓰ ꓟꓬꓱ ꓓꓳꓽ ꓙꓳˍ ꓟ ꓬꓲ ꓶꓼ ꓓꓳ ꓫꓱꓹ ꓓꓳ ꓔꓯ ꓞꓳ ꓢꓲ ꓐꓯˍ ꓟ ꓥꓳ ꓓꓳ꓿ ꓕꓱ ꓗꓪ ꓟꓸ ꓒ ꓒꓳ-ꓡꓳ ꓮꓽ ꓙꓵ ꓟꓸ ꓖꓶ ꓡ ꓟ ꓕꓱ ꓗꓪ ꓥ ꓦꓬꓼ ꓞꓳ ꓧꓪ ꓟꓽ ꓓ꓾ ꓤ ꓞꓳ ꓤ ꓡꓯꓼ ꓒꓯꓹ ꓝꓸ ꓟꓽ ꓓ꓾ ꓥ ꓞꓳ ꓤ ꓘꓴꓽ ꓟꓽ ꓓ꓾ ꓗꓶꓸ ꓟꓽ ꓓ꓾ ꓥ ꓐꓯ ꓞꓷꓹ ꓗꓷ ꓗꓸ ꓠꓬ ꓒꓳꓹ ꓟꓽ ꓓ꓿ ꓕꓱ ꓟ ꓮꓽ ꓙꓵ ꓥꓳ ꓟꓸ ꓠꓬ ꓟꓸ ꓟꓲ ꓑꓶꓽ ꓗꓪ ꓒꓬꓼ ꓙꓱ ꓫꓵꓽ ꓡꓰ ꓥꓳ꓿ ꓳ ꓗꓷ ꓕꓱ ꓗꓪ ꓥ ꓙꓵꓽ ꓗ ꓠꓬ ꓔꓱꓹ ꓜꓳꓽ ꓢꓴ ꓥ ꓐꓱ ꓶ ꓬꓰ ꓔ ꓟ ꓟꓽ ꓥ꓾ ꓙꓵꓽ ꓗ ꓔꓯ ꓟꓽ ꓞꓳ ꓢꓴ ꓒꓳꓹ ꓔꓳꓹ ꓢꓴ ꓥ ꓠꓲꓹ ꓟꓽ ꓒꓵꓽ ꓠꓲꓹ ꓟꓽ ꓡꓱ ꓢꓴ ꓔꓯ ꓬꓰ ꓖꓶ ꓔ ꓟ ꓥ ꓐꓯ꓿ ꓥ ꓕꓲ ꓘꓳ ꓡꓱ ꓕꓱ ꓕꓳ ꓶ 6 ꓕꓱ 9 ꓝꓲꓸ 10 ꓝꓲꓸ ꓗꓪ ꓡꓰ ꓐꓯ꓿ ꓟꓽ ꓙꓲˍ ꓟ ꓬꓰ ꓢꓴ ꓠꓬ ꓪꓴ-ꓢ ꓗꓴꓷꓼ ꓟꓽ ꓟꓶ ꓟ ꓠꓴ ꓪꓽ ꓢꓲˍ ꓡ ꓐꓰ꓿ ꓚꓲ ꓛꓬ ꓔꓯ ꓕꓽ ꓗꓶꓸ ꓟꓽ ꓢꓲꓽ ꓟꓽ ꓫꓬ ꓟ ꓥ ꓟꓽ ꓢꓲꓽ ꓟꓽ ꓫꓬ ꓟ ꓬꓰ ꓢꓴ ꓥ ꓟꓲ꓾ ꓠꓲꓽ ꓐꓱꓽ ꓓꓵ ꓔꓯ ꓪꓴꓸ ꓓꓵ ꓕꓲ ꓢꓴ ꓥ ꓟꓲ꓾ ꓦꓬꓼ ꓞꓳ ꓧꓪ ꓢꓴ ꓥ ꓟꓲ꓾ ꓤ ꓞꓳ ꓤ ꓦꓬꓼ ꓞꓳ ꓧꓪ ꓢꓴ ꓥ ꓟꓲ꓾ ꓞꓲ ꓝꓲꓸ ꓗꓪ ꓥ ꓒꓴꓽ ꓢꓴ ꓥ ꓟꓲ꓾ ꓠꓲꓹ ꓦꓯꓸ ꓢꓴ ꓥ ꓟꓲ꓾ ꓙꓲ ꓒꓶꓽ ꓬꓲꓼ ꓢꓴ ꓥ ꓟꓲ꓾ ꓙꓱꓽ ꓢꓴ ꓥ ꓟꓲ꓾ ꓘꓳꓹ ꓜꓽ ꓢꓴ ꓥ ꓟꓲ ꓪꓴ-ꓢ ꓗꓴꓷꓼ ꓟꓽ ꓟꓶ ꓐꓰ꓿ ꓖꓳ ꓡꓱ ꓠꓬꓲ ꓣꓳ ꓪꓴ-ꓢ ꓗꓴꓷꓼ ꓡ ꓟꓶ ꓡꓰ ꓫꓸ ꓟꓶ ꓡꓰ ꓟꓽ ꓫꓸ꓾ ꓟꓴꓽ ꓗꓪ ꓗꓪ ꓙꓲ ꓡꓰ ꓟꓽ ꓫꓸ꓾ ꓙꓲ ꓫꓸ ꓪꓴꓸ ꓠꓬ ꓡꓲ ꓪ ꓟꓽ ꓙꓲ ꓟ ꓕꓽ ꓙꓰ꓿ ꓪꓴ-ꓢ ꓐꓯ ꓘꓶ ꓠ ꓠꓹ ꓟꓽ ꓦ ꓡꓱ ꓢꓴ ꓡ ꓕꓽ ꓔꓯ ꓢꓴ ꓕꓲ ꓣꓳ ꓠ ꓟꓴ ꓗꓴ ꓕꓳ ꓟ ꓗꓳ ꓐ ꓦ ꓐ ꓙ ꓬꓰ ꓟ ꓮ ꓟ ꓕꓳ ꓡ ꓮ ꓚ ꓞꓳ ꓑ ꓐꓯ ꓥ ꓤ ꓟꓶ ꓟ ꓐꓯ꓿ ꓕꓱ ꓗꓪ ꓣꓳ ꓔꓯ ꓟꓸ ꓖꓶ ꓡ ꓟ ꓘꓴ ꓠꓯꓸ ꓗꓪ ꓪꓴ-ꓢ ꓗꓴꓷꓼ ꓟꓽ ꓟꓶ ꓟ ใน 1 โครินธ์บทที่ 6 ข้อที่ 9 ถึง 10 เนี่ย ให้เรารู้ว่า ถ้าทำสิ่งนี้ จะไม่ได้ไปอยู่ในอาณาจักรของพระเจ้า สไลด์ครับ รีบไปครับ เวลามันวิ่งแล้ว ꓕꓱ ꓗꓪ ꓐꓯ ꓠꓬ ꓠꓴ ꓪꓽ ꓠꓬ ꓜꓻ ꓥ ꓟꓲ ꓓꓪ ꓥ ꓟꓲ ꓮꓸ ꓫꓵ ꓬꓰ ꓥ ꓟꓲ ꓪꓴ-ꓢ ꓟꓲ ꓓꓳꓽ ꓓꓳ ꓡ ꓠꓹ ꓟ ꓬꓰ ꓐꓰ꓿ ꓬꓰ-ꓢꓴ ꓥꓳꓽ ꓗꓪ ꓟꓸ ꓠꓬ ꓟꓽ ꓥ ꓮ ꓪꓴꓽ ꓠꓬ ꓮꓸ ꓫꓵ ꓜꓻ ꓥ ꓟꓲ ꓮꓸ ꓫꓵ ꓓꓪ ꓥ ꓟꓲ ꓪꓴ-ꓢ ꓟꓲ ꓓꓳꓽ ꓓꓳ ꓡ ꓠꓹ ꓟ ꓬꓰ ꓐꓰ꓿ ꓪꓴ-ꓢ ꓟꓲ ꓓꓳꓽ ꓓꓳ ꓡ ꓠꓹ ꓟ ꓪꓴ-ꓢ ꓟꓲ ꓓꓳꓽ ꓓꓳ ꓡ ꓠꓹ ꓟ ꓣꓳ ꓡꓰ ꓬꓰ꓿ ꓥꓪ ꓕꓲ ꓠꓲꓹ ꓟ ꓡꓱꓸꓼ ꓠꓴ ꓔꓯ ꓧꓪ ꓗꓷꓳ ꓖꓳ ꓡꓱ ꓐꓯ ꓥ꓿ ꓖꓳ ꓡꓱ ꓠꓬꓲ ꓮ ꓪꓴꓽ ꓪꓴ-ꓢ ꓡ ꓒ ꓧꓪ ꓪꓴ ꓟ ꓠꓬ ꓕꓲ ꓠꓲꓹ ꓟ ꓡꓱꓸꓼ ꓧꓪ ꓪ ꓬꓰ꓿ ꓬꓲ ꓙꓵꓽ ꓚꓱꓹ ꓔꓯ ꓣꓳ ꓒꓵꓽ ꓞꓳ ꓢꓲ ꓠꓬꓲ ꓕꓲ ꓠꓲꓹ ꓟ ꓡꓱꓸꓼ ꓬꓲ ꓔꓯ ꓧꓪ ꓢꓴ ꓠꓬ ꓐꓰ ꓣꓳ ꓫꓵꓽ ꓗꓴꓸ ꓓꓴ ꓪꓴ-ꓢ ꓐꓯ ꓘꓶ ꓧꓪ ꓠꓬꓲ ꓟꓰꓽ ꓠꓬꓲ ꓪ꓿ ทำไมต้องค้นคว้าพระวจนะ เราค้นคว้าพระวจนะ เพื่อที่เราใช้ชีวิตอย่างถูกต้องตามพระคัมภีร์ หรือว่าตามน้ำพระทัยของพระเจ้า ที่พระเจ้าได้วางไว้ ꓟꓳꓻ ꓡꓱꓸ ꓬꓰ ꓟ ꓢꓲ ꓒꓽ ꓠꓴ ꓟ ꓐꓽ ꓪꓴ-ꓢ ꓠꓲ ꓗꓷ ꓫꓸ ꓟꓳ ꓬꓲ ꓕꓲ ꓙꓲ ꓖꓴ ꓥ ꓟꓲ ꓠꓴ ꓐꓯ ꓘꓶ ꓔꓯ ꓥꓳ ꓢꓴ ꓣꓴ ꓗꓷ ꓢꓲ ꓠꓬꓲ ꓞꓳ ꓡꓱ ꓐꓴ ꓘꓴ ꓠꓯꓸ ꓗꓪ ꓮꓽ ꓫꓵ ꓓꓵꓽ ꓬꓲ ꓢꓲ ꓠꓬꓲ ꓥꓪ ꓡ ꓤꓰ ꓠꓬꓲ ꓗꓪ ꓜꓴ ꓣꓴ ꓡꓴ ꓒꓬꓱꓼ ꓡ ꓝꓲ꓿ ꓗꓴ ꓠꓬꓲ ꓞꓳ ꓡꓱ ꓐꓴ ꓔꓯ ꓠꓴ ꓫꓬꓹ ꓧꓳꓽ ꓢꓲ ꓠꓬꓲ ꓬꓲ ꓢꓲ ꓓꓵꓽ ꓓꓴ ꓡ ꓝꓲ꓿ ꓡꓯꓼ ꓫꓴ ꓧꓪꓸ ꓞꓲ ꓡꓯ ꓢꓲ ꓠꓬꓲ ꓠꓴ ꓚꓱꓹ ꓗꓪ ꓡꓯꓼ ꓫꓴ ꓞꓳ ꓫꓵꓽ ꓗꓴꓸ ꓐ ꓡ ꓠꓽ ꓟ ꓪꓴ-ꓢ ꓟꓲ ꓤ ꓖꓶ꓿ ꓠꓴ ꓐꓯ ꓘꓶ ꓔꓯ ꓡꓯꓼ ꓫꓴ ꓬꓲ ꓪꓽ ꓠꓲꓹ ꓟ ꓘꓴ ꓠꓯꓸ ꓗꓪ ꓫꓵꓸ ꓗꓷ ꓟ ꓔꓯ ꓣꓱꓽ ꓓꓳ ꓡ ꓝꓲ꓿ ꓬꓰ-ꓢꓴ ꓠꓴ ꓗꓪ ꓐꓰ ꓓꓰꓽ ꓥꓳ꓿